ꓟꓽ ꓙꓲ ꓢꓴ ꓧꓪ ꓧꓪ ꓠꓬꓲ ꓠꓬꓲ ꓟ ꓢꓲ ꓫꓬ ꓕꓳ ꓶ ꓝꓲ ꓠꓬꓲ ꓟꓽ ꓘꓳ ꓕꓳ ꓶ 16 ꓕꓴ 15 ꓝꓲ ꓗꓪ ꓐꓰ 20 ꓝꓲ ꓗꓪ ꓛꓲ ꓥ ꓡꓳ꓿ ꓬꓲ ꓠꓬꓲ ꓬꓲ ꓪꓽ ꓔꓯ ꓠꓴ ꓪꓽ ꓠꓬ ꓟꓴꓽ ꓗꓴꓸ ꓓꓴ ꓓꓴ ꓙꓰ ꓢꓲ ꓞꓳ ꓫꓵꓽ ꓞꓳ ꓙꓰ ꓥ ꓕ ꓑꓳꓸ ꓔꓯ ꓣꓳ ꓓꓳ ꓫꓱꓹ ꓓꓳ ꓙ ꓟꓽ ꓖꓶ꓿ ꓙꓲ ꓢꓲ ꓗꓳ ꓓꓱ ꓔꓲ ꓟꓶ ꓢꓴ ꓠꓽ ꓚꓬꓴ ꓟꓶˍ ꓥꓳ꓿ ꓟꓽ ꓙꓲ ꓢꓴ ꓠꓽ ꓛꓬꓻ ꓒꓴꓽ ꓟꓶˍ ꓥꓳ꓿ ꓙꓲ ꓢꓴ ꓔꓯ ꓠꓽ ꓢꓷꓸ ꓡꓰ ꓓꓴ ꓕꓱ ꓟꓬ ꓫꓵꓽ ꓛꓳ ꓡ ꓥꓳ꓿ ꓬꓲ ꓪꓽ ꓠꓬ ꓥꓪ ꓟꓬꓱ ꓗꓪ ꓐꓰ ꓟꓲꓽ ꓗ ꓥꓳ꓿ ꓬꓲ ꓪꓽ ꓠꓬ ꓥꓳꓽ ꓬꓲ ꓫꓵꓼ ꓫ ꓕꓱˍ ꓥꓳ꓿ ꓒꓴ ꓔꓯˍ ꓟꓲ ꓬꓲ ꓪꓽ ꓣꓳˍ ꓥꓳ꓿ ꓬꓲ ꓪꓽ ꓮ ꓡꓲ ꓫꓵꓽ ꓓꓳꓼ ꓓꓳ ꓪˍ ꓟꓲ ꓮ ꓡꓲ ꓟꓽ ꓗꓷ ꓡꓰ꓿ ꓬꓲ ꓪꓽ ꓡꓰ ꓠꓻ ꓢꓴ ꓒꓬꓽ ꓢꓴ ꓔꓯ ꓓꓯꓽ ꓒꓯꓹ ꓙꓰ ꓖꓶˍ ꓠꓬꓲ ꓓꓻ ꓡꓰˍ ꓥꓳ ꓐꓯˍ ꓡꓳ꓿ ꓢꓲ ꓒꓽ ꓬꓰ-ꓢꓴ ꓬꓲ ꓪꓽ ꓔꓯ ꓫꓸ ꓕꓱ ꓓꓳ ꓡꓰ ꓠꓬ ꓬꓲ ꓔꓯ ꓟꓴꓽ ꓗꓪ ꓗꓪ ꓓꓰ ꓙꓰ ꓢꓲ ꓪꓴ-ꓢ ꓡꓰ ꓙ ꓕꓲ ꓙꓱ ꓗꓪ ꓟꓬꓱꓽ ꓠꓽ ꓡꓳ꓿ ꓖꓳ ꓡꓱ ꓠꓬ ꓬꓲ ꓛꓳꓽ ꓒꓯꓹ ꓐꓴ ꓛꓳ ꓙꓰ ꓢꓲ ꓮ ꓡꓲ ꓗꓪ ꓟꓲ ꓟꓸ ꓟꓲ ꓚ ꓟꓸ ꓖꓶ ꓙꓰˍ ꓡꓳ꓿ ꓢꓲ ꓒꓽ ꓠꓬ ꓬꓲ ꓪꓽ ꓐꓰ ꓕꓲ ꓪꓽ ꓟꓬꓱꓽ ꓬꓰ ꓢꓲ ꓬꓲ ꓪꓽ ꓚ ꓟꓸ ꓖꓶˍ ꓟ ꓐꓯ ꓘꓶꓽ ꓔꓯ ꓢꓷꓸ ꓡꓰ ꓓꓴ ꓚꓳ ꓩꓴ ꓡ ꓟ ꓡꓰ ꓗꓸ ꓚꓵ ꓬꓰ ꓢꓲ ꓕꓶꓻ ꓡꓰ ꓝꓲˍ ꓡꓳ꓿ ꓮ ꓟꓶ ꓵ ꓗ ꓟ ꓠꓬꓲ ꓪꓴ-ꓢ ꓬꓲ ꓐꓯ ꓘꓶꓽ ꓗꓪ ꓐꓰ ꓥ ꓡꓳ꓿